RVA ꓡꓲ-ꓢꓴ ꓢꓰ ꓓꓰ ꓠ ꓡꓳꓸ ꓢꓲ ꓖꓶ ꓔꓬ ꓢꓴ ꓕꓲ ꓟꓵ ꓕꓲ ꓟꓴ ꓗꓪ ꓔꓬ ꓟ ꓮ ꓐ ꓟ ꓬꓲꓼ ꓤ ꓠꓬꓲ ꓤ ꓐꓴ ꓮꓽ ꓙꓵ ꓢꓴ ꓔꓯ ꓧꓪ ꓧꓪ꓿ ꓠꓬꓲꓸ ꓠꓬꓲ ꓮ ꓘꓳ ꓢꓳ ꓟꓶ ꓘꓳ ꓠꓯꓸꓼ ꓗꓪ ꓐꓰ 27 ꓫꓵꓽ ꓠꓽ ꓘꓳ ꓗꓪ ꓓꓴ ꓙꓰ ꓪ꓿ ꓠꓬꓲꓸ ꓠꓬꓲ 10 ꓦ ꓟ ꓠꓬꓲꓽ ꓠꓬꓲ 2022 ꓘꓳ ꓢꓲ ꓒꓽ ꓬꓰ ꓠꓬꓲ ꓗꓪ ꓪꓴꓽ ꓠꓹ ꓟ ꓢꓲꓽ ꓫꓬ ꓕꓳ ꓶ ꓠꓬ ꓡꓴꓽ ꓘꓹ ꓕꓳ ꓶ 17 ꓕꓱ 5 ꓝꓲ ꓗꓪ ꓐꓰ 10 ꓝꓲ ꓗꓪ ꓛꓲ ꓥꓪ ꓢꓲ ꓥꓴ꓿ ꓝꓲ ꓓꓴ ꓐꓴ ꓡꓰ ꓢꓲ ꓒꓽ ꓔꓯ ꓥꓪ ꓠꓴꓽ ꓙꓵꓻ ꓠꓲꓹ ꓪꓴꓽ ꓡ ꓝꓲ ꓓꓰꓽˍ ꓡꓳ꓿ ꓢꓲ ꓒꓽ ꓡꓰ ꓠꓴ ꓪꓽ ꓙꓵꓻ ꓠꓲꓹ ꓠꓬ ꓪꓴꓽ ꓒꓬ ꓫꓵꓸ ꓕꓲ ꓢꓶꓽ ꓪꓴꓻ ꓛꓲ ꓜꓻ ꓙꓳˍ ꓕꓯ ꓠꓽ ꓟꓴꓽ ꓜꓻ ꓜꓲ ꓕꓱ ꓕꓲ ꓜꓲ ꓔꓯ ꓠꓴ ꓚꓲꓸ ꓗꓪ ꓐꓰ ꓚꓵꓹ ꓑꓶ ꓡ ꓢꓲ ꓬꓲꓻ ꓡꓴꓽ ꓐꓱ ꓗꓪ ꓓꓴꓽ ꓬꓰ ꓐꓯˍ ꓟꓲ ꓠꓴ ꓪꓽ ꓔꓯ ꓠ ꓠꓹ ꓥꓳ꓿ ꓠꓴ ꓪꓽ ꓗꓪ ꓟ ꓮ ꓡꓲ ꓕꓲ ꓣꓳ ꓠꓬ ꓚꓳ ꓑꓸ ꓙꓳ ꓢꓲ ꓬꓲ ꓠꓬ ꓦ ꓟꓲ ꓟꓽ ꓥ ꓠꓬ ꓮ ꓣꓳ ꓡꓳꓸ ꓢꓲ ꓬꓯꓼ ꓡ ꓕꓯ ꓬꓲ ꓔꓯ ꓮꓸ ꓟꓲꓸ ꓗꓳꓸ ꓢꓲ ꓜꓻ ꓜꓽ ꓡꓯ ꓐꓯ ꓖꓶˍ ꓥꓳ ꓪꓽ꓿ ꓬꓲ ꓠꓽ ꓬꓲ ꓚꓳ ꓑꓸ ꓔꓯ ꓙꓲꓽ ꓧꓶꓸ ꓧꓶ ꓢꓲ ꓥꓪ ꓔꓯ ꓟꓶ ꓘꓶꓼ ꓤ ꓫꓬꓹ ꓖꓶ ꓤ ꓡꓯ ꓥꓪ ꓤ ꓐꓳ ꓓꓳ ꓐꓳ ꓡꓰˍ ꓕꓯ ꓢꓲ ꓡꓲ ꓠꓴ ꓜꓽ ꓓꓳ ꓚꓵˍ ꓡꓳ ꓐꓯ ꓥꓳ ꓟꓽ ꓥ ꓡ꓿ ꓬꓲ ꓚꓳ ꓑꓸ ꓠꓬ ꓬꓲ ꓢꓲ ꓒꓽ ꓡꓰ ꓝꓲ ꓔ ꓟ ꓮꓽ ꓙꓵ ꓬꓰ ꓓꓳ ꓡꓰˍ ꓟꓲ ꓬꓲ ꓢꓲ ꓒꓽ ꓠꓬ ꓬꓲ ꓔꓯ ꓫꓸ ꓟꓴ ꓟꓽ ꓐꓯ꓿ ꓖꓳ ꓟ ꓡꓰ ꓐꓰ ꓠꓴ ꓪꓽ ꓔꓯ ꓝꓲ ꓔ ꓟ ꓮꓽ ꓙꓵ ꓬꓰ ꓓꓳ ꓡꓰˍ ꓟꓲ ꓠꓴ ꓪꓽ ꓠꓽ ꓥꓪ ꓠꓴꓽ ꓠꓬ ꓟꓽ ꓒꓴˍ ꓟ ꓚꓳ ꓑꓸ ꓐꓴ ꓥꓳ꓿ ꓥꓪ ꓠꓴꓽ ꓬꓰ ꓗꓷ ꓟ ꓠꓬ ꓥꓪ ꓠꓴꓽ ꓬꓰ ꓙꓲꓽ ꓙꓳˍ ꓡꓳ ꓫꓵꓽ ꓡꓰ ꓥꓳ ꓐꓰ ꓐꓯ ꓠ ꓗꓹ ꓡꓳ ꓐꓯˍ ꓡꓳ꓿ ꓮ ꓟꓶ ꓪꓴꓽ ꓗꓷ ꓟ ꓠꓬ ꓪꓴ-ꓢ ꓬꓲ ꓶꓼ ꓓꓳ ꓫꓱꓹ ꓓꓳ ꓗꓪ ꓐꓰ ꓥ ꓡꓳ꓿ ꓢꓲ ꓒꓽ ꓬꓰ-ꓢꓴ ꓙꓲ-ꓢꓴ ꓡꓰ ꓣꓳ ꓔꓯ ꓟꓸ ꓖꓶ ꓡ ꓟ ꓠꓬ ꓳ ꓛꓬ ꓫꓵꓸ ꓕꓲ ꓢꓶꓽˍ ꓡꓰ ꓐꓰ ꓣꓳ ꓙꓵꓻ ꓠꓲꓹ ꓙꓳˍ ꓠꓬ ꓠꓬꓲꓸ ꓜꓲ ꓠꓬ ꓬꓲꓻ ꓡꓴꓽ ꓐꓱ ꓗꓪ ꓚꓵꓸ ꓬꓰ ꓐꓰ ꓐꓯˍ ꓠꓬ ꓣꓳ ꓐꓯ ꓘꓶꓽ ꓔꓯ ꓠ ꓡꓳꓹ ꓡ ꓥꓳ ꓐꓰ ꓢꓲ ꓒꓽ ꓬꓰ-ꓢꓴ ꓙꓲ-ꓢꓴ ꓡꓰ ꓣꓳ ꓔꓯ ꓟꓸ ꓖꓶ ꓡ ꓟ ꓥ ꓡꓳ꓿ ꓙꓵꓻ ꓠꓲꓹ ꓠꓬ ꓮꓽ ꓘꓶꓸ ꓛꓲ ꓣꓸ ꓚꓵˍ ꓟ ꓔꓯ ꓟꓸ ꓖꓶ ꓡ ꓟ ꓥ ꓡꓳ꓿ ꓙꓵꓻ ꓠꓲꓹ ꓙꓳˍ ꓠꓬ ꓮꓸ ꓫꓵ ꓥ ꓟꓲ ꓬꓰ ꓐ ꓡ ꓟ ꓔꓯ ꓢꓲ ꓒꓽ ꓬꓰ-ꓢꓴ ꓙꓲ-ꓢꓴ ꓡꓰ ꓟꓸ ꓖꓶ ꓡ ꓟ ꓥ ꓡꓳ꓿ ꓳ ꓛꓬ ꓫꓵꓸ ꓠꓬ ꓮꓽ ꓟꓬꓹ ꓛꓲ ꓣꓳˍ ꓥ ꓟꓲ ꓔꓶ ꓗꓷˍ ꓕꓯ ꓕꓲ ꓠꓬꓲ ꓡꓰ ꓕꓲ ꓠꓬꓲ ꓪꓴꓽ ꓡ ꓢꓲ ꓠꓬꓲ ꓮꓽ ꓘꓶꓸ ꓛꓲ ꓪꓴꓽ ꓡ ꓟ ꓔꓯ ꓡꓳꓸ ꓟꓳꓻ ꓓꓻˍ ꓟ ꓥ ꓡꓳ꓿ ꓣꓳ ꓙꓵꓻ ꓠꓲꓹ ꓥ ꓟꓲ ꓕꓲ ꓠꓬꓲ ꓡꓰ ꓕꓲ ꓠꓬꓲ ꓪꓴꓽ ꓟꓴ ꓡ ꓠꓹ ꓟ ꓐꓱ ꓶ ꓮꓽ ꓘꓶꓸ ꓛꓲ ꓢꓯꓼ ꓕꓴ ꓠꓹ ꓟ ꓢꓲ ꓒꓽ ꓬꓰ-ꓢꓴ ꓙꓲ-ꓢꓴ ꓡꓰ ꓣꓳ ꓔꓯ ꓟꓸ ꓖꓶ ꓡ ꓟ ꓥ ꓡꓳ꓿ ꓣꓳ ꓟꓲ ꓠꓯ ꓗꓪ ꓢꓳ ꓙꓳ ꓢꓯꓸ ꓔꓬ ꓟ ꓙꓵꓻ ꓗꓪ ꓣꓳ ꓙꓵꓻ ꓠꓲꓹ ꓔꓯ ꓪꓴꓽ ꓟꓴ ꓡ ꓠꓹ ꓟ ꓐꓱ ꓶ ꓫꓸ ꓢꓴ ꓟꓶꓽ ꓢꓴ ꓔꓯ ꓬꓰ ꓙ ꓔꓳꓹ ꓙ ꓢꓲ ꓠꓬꓲ ꓣꓱꓽ ꓛ ꓔꓬ ꓢꓴ ꓔꓯ ꓬꓰ ꓙ ꓠꓹ ꓟ ꓐꓱ ꓶ ꓢꓲ ꓒꓽ ꓬꓰ-ꓢꓴ ꓙꓲ-ꓢꓴ ꓠꓬ ꓐꓯ ꓟꓸ ꓖꓶ ꓡ ꓟ ꓥ ꓡꓳ꓿ ꓕꓱ ꓡꓱ ꓐꓰ ꓢꓲ ꓒꓽ ꓬꓰ-ꓢꓴ ꓙꓲ-ꓢꓴ ꓡꓰ ꓐꓯ ꓔ ꓟ ꓐꓯ ꓘꓶꓽ ꓔꓯ ꓠ ꓡꓳꓹ ꓢꓲ ꓣꓳ ꓛꓳ ꓫꓱꓽˍ ꓠꓬ ꓪꓴ-ꓢ ꓡꓰ ꓣꓳ ꓔꓯ ꓖꓶ ꓔ ꓟ ꓙꓵꓻ ꓠꓲꓹ ꓠꓬ ꓣꓳꓽ ꓠꓲꓹ ꓟ ꓘꓴꓽ ꓗꓪ ꓕꓲ ꓠꓬꓲ ꓡꓰ ꓕꓲ ꓠꓬꓲ ꓪꓴꓽ ꓡ ꓢꓲ ꓠꓬꓲ ꓮꓽ ꓘꓶꓸ ꓛꓲ ꓪꓴꓽˍ ꓟ ꓟꓲꓽ ꓔꓯ ꓬꓰ ꓐ ꓡ ꓟ ꓟꓲꓽ ꓥ ꓡꓳ꓿ ꓕꓱ ꓡꓱ ꓐꓰ ꓣꓳꓽ ꓘꓳ ꓣꓴ ꓟꓶˍ ꓟ ꓙꓵꓻ ꓠꓲꓹ ꓠꓬ ꓕꓲ ꓠꓬꓲ ꓡꓰ ꓕꓲ ꓠꓬꓲ ꓪꓴꓽ ꓡ ꓢꓲ ꓠꓬꓲ ꓬꓲ ꓢꓶꓽ ꓓꓱꓼ ꓡ ꓠꓹ ꓟ ꓐꓱ ꓣꓳꓽ ꓢꓯꓼ ꓕꓴ ꓠꓹ ꓟ ꓐꓱ ꓮꓽ ꓘꓶꓸ ꓛꓲ ꓣ ꓠꓬꓲ ꓚ ꓟ ꓥ ꓡꓳ꓿ ꓣꓳꓽ ꓘꓳ ꓣꓴ ꓟꓶˍ ꓟ ꓙꓵꓻ ꓠꓲꓹ ꓔꓯ ꓟꓽ ꓟꓶꓽ ꓡꓰ ꓟꓽ ꓒꓲꓼ ꓬꓰ ꓠꓹ ꓟ ꓐꓱ ꓢꓯꓼ ꓕꓴ ꓢꓲ ꓠꓬꓲ ꓦ ꓕꓲ ꓒꓳꓹ ꓗꓪ ꓪꓴꓽ ꓟꓴ ꓡ ꓠꓹ ꓟ ꓡꓰ ꓟꓽ ꓞꓲ ꓗꓪ ꓗꓳꓸ ꓓꓵ ꓕꓲ ꓒꓳꓹ ꓗꓪ ꓪꓴꓽ ꓟꓴ ꓡ ꓠꓹ ꓟ ꓐꓱ ꓢꓯꓼ ꓕꓴ ꓠꓹ ꓟ ꓢꓲ ꓒꓽ ꓬꓰ-ꓢꓴ ꓙꓲ-ꓢꓴ ꓡꓰ ꓣꓳꓽ ꓔꓯ ꓟꓸ ꓖꓶ ꓔ ꓟ ꓥ ꓡꓳ꓿ ꓣꓳꓽ ꓙꓵꓻ ꓠꓲꓹ ꓔꓯ ꓕꓲ ꓠꓬꓲ ꓡꓰ ꓕꓲ ꓠꓬꓲ ꓪꓴꓽ ꓟꓴ ꓡ ꓠꓹ ꓟ ꓐꓱ ꓪꓴ-ꓢ ꓠꓯꓸꓼ ꓗꓪ ꓕꓲ ꓠꓬꓲ ꓡꓰ ꓕꓲ ꓠꓬꓲ ꓪꓽ ꓘꓴ ꓢꓲ ꓠꓬꓲ ꓞꓳ ꓫꓱꓽ ꓙꓰ ꓡꓯ ꓐꓰ ꓮꓽ ꓙꓵ ꓢꓴ ꓔꓯ ꓢꓯꓼ ꓖꓶ ꓩꓴ ꓡ ꓥꓳ꓿ ꓠꓻ ꓡꓳꓸ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓸ ꓫꓸ ꓟꓳ ꓪ꓿